ꓡ ꓞꓳ ꓬꓲ ꓫꓵꓻ ꓕꓲ ꓣꓳˍ ꓡꓰ ꓐꓰ ꓠꓴ ꓫꓱꓹ ꓥ ꓫꓱꓹ ꓕꓱ ꓡꓱ ꓡꓶꓸ ꓡ ꓕꓯ ꓢꓯꓼ ꓟꓬ ꓝꓸ ꓟꓶ ꓢꓴ ꓥꓳ꓿ ꓕꓱ ꓡꓱ ꓔꓲ ꓟꓽ ꓡꓶꓸ ꓡ ꓥꓳ ꓐꓯ ꓠꓬ ꓢꓯꓼ ꓟꓬ ꓝꓸ ꓟꓶˍ ꓡꓳ ꓐꓰ ꓐꓯ ꓟꓽ ꓓ꓿ ꓮꓽ ꓧꓶꓸ ꓕꓯ ꓟ ꓬꓲ ꓫꓱꓹˍ ꓡꓰ ꓐꓰ ꓔꓯꓽ ꓥꓳ ꓐꓯ ꓠꓬ ꓥ ꓟꓲ ꓠꓬꓲꓸ ꓟꓲ ꓦ ꓡꓱ ꓢꓴ ꓬꓲ ꓘꓴꓽ ꓗꓪ ꓚꓳ ꓪꓴ-ꓢ ꓤ ꓠꓱ ꓒꓬꓱꓼ ꓡ ꓟ ꓠꓬ ꓮꓽ ꓐꓽ ꓟ ꓦ ꓡꓱˍ ꓟ ꓑꓶꓸ ꓓꓴ ꓧꓶꓸ ꓕꓯ ꓡꓰ ꓪꓴ-ꓢ ꓚꓱꓹ ꓗꓪ ꓢꓯꓸ ꓔꓬ ꓢꓴ ꓐꓴ ꓥ ꓡꓳ꓿ ꓖꓳ ꓡꓱ ꓥ ꓟꓲ ꓬꓲ ꓜꓲꓹ ꓐꓲ ꓟꓽ ꓦ ꓡꓱ ꓢꓴ ꓐꓴ ꓪꓴ-ꓢ ꓔꓯ ꓦ ꓡꓱ ꓡ ꓕꓯ ꓟꓽ ꓦ ꓡꓱ ꓕꓯ ꓟ ꓬꓲ ꓡꓲꓽ ꓟ ꓮꓽ ꓙꓵ ꓟ ꓠꓽ ꓩꓴ꓿ ꓖꓳ ꓢꓲ ꓦ ꓡꓱ ꓢꓴ ꓠꓯꓸꓼ ꓗꓪ ꓛꓳ ꓙꓲꓽ ꓙꓳˍ ꓟ ꓪꓴ-ꓢ ꓕꓳ ꓶ ꓗꓪ ꓙꓳˍ ꓟ ꓡꓰ ꓐꓰ ꓕꓱ ꓡꓱ ꓒꓵꓽ ꓛꓳˍ ꓕꓯ ꓳꓸ ꓟ ꓫꓬꓹ ꓦꓱꓽ ꓐꓯˍ ꓟ ꓳꓸ ꓫꓵꓽ ꓔꓯ ꓐꓯˍ ꓥꓳ꓿ ꓫꓬꓹ ꓦꓱꓽ ꓐꓯˍ ꓟ ꓠꓬ ꓖꓳ ꓡꓱ ꓗꓹ ꓟ ꓔꓯ ꓐꓯ ꓔꓬ꓿ ꓬꓰ-ꓢꓴ ꓔꓯ ꓟꓽ ꓘꓳ ꓣꓴ ꓟꓶ ꓗꓸ ꓠꓯꓸ ꓡꓴꓽ ꓘꓹ ꓕꓳ ꓶ 19 ꓕꓱ 1 ꓝꓲꓸ 8 ꓝꓲꓸ ꓗꓪ ꓡꓳꓸ ꓠꓬꓹ ꓕꓯ ꓢ-ꓘꓰ-ꓬꓴ꓾ ꓢ-ꓘꓰ-ꓬꓴ ꓟꓲ ꓔ ꓟ ꓕꓲ ꓣꓳ ꓙꓳ꓿ ꓬꓲ ꓠꓬ ꓝꓲꓸ ꓫ ꓢꓴ ꓪꓴꓸ ꓓꓵ ꓣꓱꓽ ꓢꓴ ꓥ ꓡꓳ꓿ ꓖꓳ ꓡꓱ ꓥ ꓟꓲ ꓬꓰ-ꓢꓴ ꓬꓲ ꓦꓲ ꓗꓪ ꓓꓵꓽ ꓡ ꓢꓲ ꓠꓲ ꓬꓲ ꓠꓯꓸꓼ ꓗꓪ ꓓꓵꓽ ꓡ ꓕꓯ ꓬꓰ-ꓢꓴ ꓔꓯ ꓘꓳ ꓣꓴ ꓟꓶ꓾ ꓢꓯꓼ ꓟꓬ ꓘꓳ ꓣꓴ ꓟꓶ꓾ ꓪꓴ-ꓢ ꓐꓯ ꓘꓶ ꓑ ꓙꓽ ꓟꓶ ꓡꓰ ꓕꓯ ꓮ ꓡꓲ ꓐꓯˍ꓾ ꓢꓲ ꓒꓽꓳ꓾ ꓥꓪ ꓮꓽ ꓟ ꓔꓯ ꓘꓳꓹ ꓜꓽ ꓗꓷ ꓠꓬ ꓕꓲ ꓒꓯꓼ ꓘꓳꓹ ꓜꓽ ꓠꓬ ꓡꓲ ꓒꓯꓼ ꓡꓲ ꓖꓶˍ ꓠꓲ ꓕꓲ ꓐꓯ ꓪ꓿ ꓥ ꓖꓴꓽ ꓙꓴꓽ ꓟ ꓠꓬꓲꓽ ꓐꓶꓽ ꓘꓶꓽ ꓫꓸ ꓢꓴ ꓔꓯ ꓕꓲ ꓐꓶꓽ ꓖꓶˍ ꓥꓳ ꓐꓰ ꓢ-ꓘꓰ-ꓬꓴ ꓠꓯꓸꓼ ꓗꓪ ꓓꓵꓽ ꓙ ꓚꓱꓹ ꓬꓲ ꓫꓵꓼ꓾ ꓬꓰ ꓓꓳ ꓡ ꓟ ꓬꓲ ꓚꓱꓹ ꓬꓲ ꓫꓵꓼ꓿ ꓠꓬꓲꓸ ꓟꓲꓽ ꓪꓴ-ꓢ ꓤ ꓠꓱ ꓐꓴ ꓠꓯꓸꓼ ꓗꓪ꓾ ꓠꓴ ꓠꓯꓸꓼ ꓗꓪ ꓥ ꓟꓲ꓾ ꓥꓪ ꓠꓯꓸꓼ ꓗꓪ ꓥ ꓟꓲ ꓟꓽ ꓙꓲ ꓫꓱꓹ ꓟ ꓡꓯꓽ ꓫꓵ ꓠꓽ ꓩꓴ ꓢꓲ ꓠꓲ ꓪꓴ-ꓢ ꓕꓳ ꓶ ꓗꓪ ꓙꓳˍ ꓟ ꓡꓰ ꓐꓰ ꓠꓴ ꓖꓶ ꓠꓵꓻ ꓠꓲꓹ ꓚꓱꓹ ꓗꓪ꓾ ꓮꓸ ꓫꓵ ꓚꓱꓹ ꓗꓪ ꓥ ꓟꓲ ꓪꓴ-ꓢ ꓕꓳ ꓶ ꓗꓪ ꓙꓳˍ ꓟ ꓠꓴ ꓕꓱ ꓡꓱ ꓛꓳ ꓔꓬ ꓥꓳ ꓐꓯ ꓠꓬ ꓢꓯꓼ ꓟꓬ ꓝꓸ ꓟꓶ ꓢꓴ ꓐꓯˍ ꓟ ꓠꓬ ꓕꓱ ꓡꓱ ꓫꓵꓽ ꓔꓯ ꓐꓯ ꓔꓬ꓿ ꓮ ꓡꓲꓳ ꓐꓯ ꓠꓬ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓘꓴ ꓢꓴ ꓮꓽ ꓙꓵ ꓪꓴ-ꓢ ꓗꓴꓷꓼ ꓗꓪ ꓓꓵꓽ ꓡꓰˍ ꓡꓳ ꓟꓽ ꓥ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓡꓰ ꓪꓴ-ꓢ ꓬꓲ ꓗꓴꓷꓼ ꓗꓪ ꓓꓵꓽ ꓡꓰˍ ꓡꓳ ꓐꓰ ꓐꓳ ꓔ꓿ ꓖꓳ ꓡꓱ ꓥ ꓟ ꓑꓶꓸ ꓓꓴ ꓫꓬꓹ ꓦꓵ ꓐꓯˍ ꓟ ꓠꓬ ꓪꓴ-ꓢ ꓐꓯ ꓘꓶ ꓑ ꓙꓽ ꓕꓯ ꓠꓲꓹ ꓟ ꓓꓵꓽ ꓙ ꓚꓱꓹ ꓬꓲ ꓫꓵꓼ꓾ ꓠꓲꓹ ꓟ ꓩꓴ ꓢꓴ꓾ ꓠꓲꓹ ꓟ ꓠꓴꓽ ꓡ ꓖꓳꓼ ꓢꓴ꓾ ꓦꓯꓸ ꓠꓲꓹ ꓙꓵꓽ ꓢꓴ ꓕꓱ ꓟ ꓫꓬꓻ ꓡꓰ ꓢꓲ ꓠꓲ ꓪꓴ-ꓢ ꓕꓳ ꓶ ꓗꓪ ꓡꓰ ꓕꓱ ꓡꓱ ꓐꓯ ꓔꓬ ꓢꓴ꓾ ꓕꓱ ꓡꓱ ꓛꓳ ꓔꓬ ꓢꓴ꓾ ꓓꓵꓽ ꓙ ꓡꓰ ꓡ ꓔꓬ ꓢꓴ ꓕꓱ ꓟ ꓠꓽ ꓢꓯꓼ ꓟꓬ ꓝꓸ ꓟꓶ ꓢꓴ ꓥꓳ꓿ ꓮꓳ ꓟ ꓢꓯꓼ ꓟꓬ ꓝꓸ ꓟꓶ ꓢꓴ ꓐꓯˍ ꓟ ꓠꓬ ꓕꓱ ꓡꓱ ꓐꓯ ꓓꓴ ꓟ ꓥ꓾ ꓕꓱ ꓡꓱ ꓫꓵꓽ ꓔꓯ ꓐꓯ ꓔꓬ ꓓꓴ ꓟ ꓥ ꓪ꓿ ꓠꓬꓲꓸ ꓟꓲ ꓣꓳ ꓞꓳ ꓘꓹ ꓕꓲ ꓘꓹ ꓗꓪ ꓚꓳꓸ ꓠꓲ ꓞꓳ ꓓꓽ ꓤ ꓖꓴ ꓡꓯꓸ ꓤ ꓕꓲ ꓟꓹ ꓟ ꓟꓯꓼ ꓒ ꓬꓰ ꓡ ꓕꓯ ꓠꓬ ꓟꓯꓼ ꓡꓲꓽ ꓛꓳ ꓠ ꓔ꓿ ꓞꓳ ꓘꓹ ꓗꓪ ꓔꓬ ꓤ ꓠꓬ ꓟꓶꓼ ꓘꓶꓽ ꓟꓶꓼ ꓶꓻ ꓶꓻ ꓚꓳ ꓗꓹ꓾ ꓥꓪꓸ ꓤ ꓠꓸ ꓚꓳ ꓗꓹ꓾ ꓡꓲ ꓛꓲ ꓗꓪ ꓧꓪꓽ ꓤ ꓢꓰꓼ ꓗꓹ꓾ ꓤ ꓖꓴ ꓡꓯꓸ ꓟ ꓕꓱ ꓡꓱ ꓔ ꓐꓯ ꓛꓲ ꓥꓳ꓿ ꓖꓳ ꓡꓱ ꓥ ꓟꓲ ꓟꓯꓼ ꓒ ꓬꓰ ꓡ ꓕꓽ ꓥꓪꓸ ꓠꓸ ꓟꓲꓽ ꓟ ꓠꓸ ꓠꓬꓲ ꓟꓽ ꓟꓶ ꓪ꓿ ꓟꓯꓼ ꓒ ꓬꓰ ꓡ ꓕꓽ ꓠꓬ ꓬꓲ ꓜꓴꓻ ꓟꓲꓽ ꓗꓪ ꓬꓲ ꓧꓳꓽ ꓢꓴ ꓔꓯ ꓠ ꓠꓹ ꓢꓲ ꓠꓲ ꓗꓹ꓾ ꓐꓴ ꓞꓶꓽ ꓟ ꓠꓽ ꓦꓴ ꓟ ꓗꓹ꓾ ꓛꓲ ꓠꓲ ꓟ ꓗꓹ꓾ ꓡꓽ ꓛꓳꓸ ꓟ ꓗꓹ꓾ ꓑꓳ ꓙ ꓟ ꓗꓹ꓾ ꓑꓳ ꓡꓳ ꓟ ꓗꓹ ꓖꓴ ꓠꓽ ꓢꓲ ꓠꓲ ꓮ ꓕꓽ ꓡꓰ ꓙꓽ ꓖꓶ ꓢꓲ ꓠꓽ ꓗꓪ ꓔꓶ ꓡꓰ ꓔꓶ ꓡꓰ ꓖꓽ ꓕꓱ ꓡꓱ ꓬꓰ ꓠꓽ ꓔ ꓟ ꓚꓲ ꓛꓬ ꓟꓲꓽ ꓐꓬꓱꓽ ꓘꓶꓽ ꓠꓲ ꓬꓲ ꓔꓯ ꓞꓳꓹ ꓟꓽ ꓠꓺ ꓟ ꓮ ꓡꓲ ꓬꓲ ꓪꓴꓽ ꓢꓴ ꓠꓲ ꓔꓴ ꓐꓯ ꓠꓬ ꓔꓴ ꓠ ꓡꓳ꓾ ꓜꓽ ꓐꓯ ꓠꓬ ꓜꓽ ꓠ ꓡꓳ꓾ ꓔꓶ ꓐꓯ ꓠꓬ ꓔꓶ ꓠ ꓡꓳ꓿ ꓕꓱ ꓡꓱ ꓪꓴꓸ ꓡꓲ ꓗ ꓡ ꓕꓯ ꓥꓪ ꓠꓽ ꓠꓲ ꓟꓯꓼ ꓒ ꓕꓲ ꓣꓳ ꓥ ꓪ ꓐꓯˍ ꓟ ꓢꓷꓸ ꓡꓰ ꓓꓴ ꓥ꓿ ꓠꓬꓲꓸ ꓟꓲ ꓙꓲ-ꓢꓴ ꓟꓯꓼ ꓤ ꓪꓴ-ꓢ ꓤ ꓠꓱ ꓕꓲ ꓣꓳ ꓒꓬꓱꓼ ꓡ ꓕꓯ ꓠꓬ ꓟꓲ ꓠꓯ ꓗꓪ ꓟ ꓧꓶꓸ ꓕꓯ ꓪꓴ-ꓢ ꓤ ꓠꓱ ꓟꓽ ꓒꓬꓱꓼ ꓡ ꓕꓯ ꓟ ꓬꓲ ꓫꓱꓹ ꓡꓰ ꓣꓳ ꓔꓯ ꓞꓳꓹ ꓟꓽ ꓠ ꓡꓰ ꓪ꓿ ꓮ ꓡꓲꓳ ꓐꓯ ꓠꓬ ꓪꓴ-ꓢ ꓐꓯ ꓘꓶꓽ ꓡꓰ ꓣꓳ ꓔꓯ ꓞꓳꓹ ꓠ ꓔ꓿ ꓪꓴ-ꓢ ꓐꓯ ꓘꓶꓽ ꓗꓪ ꓐꓰ ꓡ ꓞꓳ ꓟ ꓬꓲ ꓫꓵꓼ ꓕꓲ ꓣꓳ ꓒꓬꓱꓼ ꓡ ꓠꓹ ꓟ ꓠꓴ ꓐꓰ ꓥꓪ ꓠꓯꓸꓼ ꓗꓪ ꓕꓱ ꓡꓱ ꓡꓶꓸ ꓓꓳ ꓡ ꓠꓬ ꓢꓯꓼ ꓟꓬ ꓝꓸ ꓟꓶ ꓢꓴ ꓥꓳ ꓐꓰ ꓕꓲ ꓘꓶꓽ ꓕꓱ ꓟ ꓥ꓿ ꓢꓯꓼ ꓟꓬ ꓝꓸ ꓟꓶˍ ꓟ ꓮꓸ ꓫꓵ ꓔꓯ ꓐꓯˍ ꓡ꓿ ꓠꓬꓲꓽ ꓟ ꓕꓲ ꓟ ꓙꓲ-ꓢꓴ ꓬꓰ-ꓢꓴˍ ꓐꓰ ꓝꓸ ꓡꓰˍ ꓟ ꓔꓯ ꓐꓯˍ ꓡꓳ꓿ ꓝꓱꓺ ꓡꓰˍ ꓟ ꓔꓯ ꓐꓯˍ ꓡꓳ ꓐꓰ ꓐꓯ ꓠꓲꓹ ꓫꓸ ꓡꓳ꓿ ꓕꓱ ꓟ ꓠꓬ ꓝꓸ ꓐꓯˍ ꓟ ꓠꓬ ꓢꓲꓹ ꓜꓲ ꓙꓵꓽ ꓟ ꓚꓱꓺ ꓜꓲ ꓔꓯ ꓠꓬ ꓧꓪꓽ ꓗꓳ꓾ ꓧꓪꓽ ꓗꓳ ꓟ ꓠꓲ ꓕꓱ ꓡꓱ ꓝꓸ ꓩꓴ ꓡ ꓕꓽ꓾ ꓧꓪꓽ ꓗꓳ ꓝꓸ ꓡ ꓕꓽ ꓬꓲ ꓢꓶꓽ ꓓꓱꓼ ꓡ ꓕꓽ ꓠꓬ ꓙꓵꓽ ꓟ ꓚꓱꓺ ꓟꓽ ꓙꓳ ꓪ꓿ ꓙꓵꓽ ꓟ ꓚꓱꓺ ꓢꓶꓽ ꓠꓬ ꓕꓲ ꓪꓴꓸ ꓚꓱꓺ ꓠꓲ ꓡꓶꓸ ꓡꓶꓸ ꓟꓽ ꓓ꓿ ꓖꓳ ꓡꓱ ꓥ ꓟꓲ ꓧꓪꓽ ꓗꓳ ꓢꓶꓽ ꓟ ꓝꓸ ꓩꓴ ꓡ ꓕꓽ ꓠꓬ ꓕꓲ ꓪꓴꓽ ꓖꓳ ꓡꓱ ꓛꓵˍ ꓟ ꓒꓬꓱꓼ ꓡꓳ꓿ ꓮꓽ ꓘꓶꓸ ꓤ ꓙꓲˍ ꓟ ꓒꓬꓱꓼ ꓡ꓿ ꓢꓲꓹ ꓜꓲ ꓔꓳ ꓟ ꓔꓯ ꓬꓲ ꓡꓯꓼ ꓗꓸ ꓟ ꓓꓶ ꓢꓲ ꓕꓱ ꓡꓱ ꓝꓸ ꓩꓴ ꓡ ꓕꓯ ꓠꓬ ꓮꓸ ꓓꓲꓽ ꓘꓳ ꓣꓴ ꓟꓬꓽˍ ꓟ ꓮꓸ ꓓꓲꓽ ꓤ ꓙꓲˍ ꓟ ꓢꓷꓸ ꓢꓶꓽ ꓡꓳ ꓢꓶꓽ ꓒꓬꓱꓼ ꓡ꓿ ꓡꓲꓽ ꓝꓲ ꓜꓲ ꓔꓯ ꓥ ꓠꓬ ꓢꓱꓽ ꓡꓱꓽ ꓜꓲ ꓔꓯ ꓠꓱꓸ ꓐꓯꓼ ꓕꓲ ꓫꓵꓽ ꓝꓸ ꓩꓴ ꓡ꓿ ꓦꓬꓼ ꓟꓶꓸ ꓓꓳꓽ ꓜꓲ ꓔꓯ ꓠꓱꓸ ꓐꓯꓼ ꓙꓲˍ ꓟ ꓝꓸ ꓩꓴ ꓡ ꓕꓯ ꓮꓸ ꓓꓲꓽ ꓤ ꓙꓲˍ ꓟ ꓒꓬꓱꓼ ꓡ ꓟ ꓡꓰ ꓐꓰ ꓠꓬꓲꓸ ꓟꓲ ꓢꓯꓼ ꓟꓬ ꓝꓸ ꓟꓶ ꓐꓯˍ ꓟ ꓠꓬ ꓬꓰ-ꓢꓴˍ ꓐꓰ ꓕꓱ ꓡꓱ ꓝꓸ ꓡꓰˍ ꓟ ꓔꓯ ꓐꓯ ꓔꓬ ꓥ꓿ ꓬꓰ-ꓢꓴˍ ꓐꓰ ꓕꓱ ꓡꓱ ꓝꓸ ꓡꓰˍ ꓐꓯ ꓕꓯ ꓠꓬ ꓕꓯꓽ ꓢꓲ ꓡꓰ ꓬꓲ ꓛꓬ ꓡꓰ ꓮꓽ ꓙꓵ ꓒꓶꓹ ꓡꓰ ꓖꓴ ꓙꓵꓽ ꓟ ꓚꓱꓺ ꓛꓬ ꓠꓬ ꓬꓲ ꓛꓬ ꓛꓱ ꓛꓱ ꓔ꓾ ꓧꓪꓽ ꓗꓳ ꓛꓬ ꓠꓬ ꓡꓳꓸ ꓡꓳꓸ ꓣꓳ ꓔ꓿ ꓬꓲ ꓖꓳ ꓡꓱ ꓒꓬꓱꓼ ꓡ ꓢꓲ ꓬꓲ ꓗꓳꓸ ꓙꓵ꓾ ꓬꓲ ꓒꓬꓽ꓾ ꓬꓲ ꓪꓵꓽ ꓔꓳ꓾ ꓬꓲ ꓠꓲꓹ ꓟ ꓗꓪ ꓐꓰ ꓓꓱꓼ ꓓꓳ ꓡ ꓟ ꓬꓲ ꓢꓶꓽ ꓪꓰ ꓓꓳ ꓡ ꓟ ꓬꓲ ꓪꓰ ꓥ ꓟꓲ ꓑꓶꓸ ꓡꓰꓳ꓿ ꓙꓵꓽ ꓟ ꓚꓰ ꓥꓪ ꓟꓽ ꓙꓳ ꓪ꓿ ꓧꓪꓽ ꓗꓳ ꓜꓲ ꓑꓶꓸ ꓡꓳ꓿ ꓠꓬꓲꓸ ꓟꓲꓽ ꓬꓰ-ꓢꓴ ꓔꓯ ꓝꓸ ꓡꓰ ꓐꓯˍ ꓟ ꓕꓱ ꓟ ꓡ ꓠꓴˍ ꓟꓲ ꓬꓰ-ꓢꓴ ꓔꓯ ꓝꓸ ꓡꓰˍ ꓠꓬ ꓒꓲ-ꓡꓲ-ꓒꓲ 2 ꓕꓱ 5 ꓝꓲꓸ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓓꓯꓹ ꓢꓲ ꓣꓳ ꓠꓲꓹ ꓟ ꓓꓵꓽ ꓙꓽˍ ꓟ ꓬꓰ-ꓢꓴ ꓬꓲ ꓫꓱꓹ ꓡꓰ ꓐꓰ ꓠꓴ ꓠꓯꓸꓼ ꓗꓪ ꓙꓳ ꓡꓰ ꓝꓲ꓿ ꓳꓸ ꓟ ꓠꓬ ꓬꓰ-ꓢꓴ ꓔꓯ ꓝꓸ ꓟꓶ ꓡꓰˍ ꓟ ꓝꓸ ꓟꓶ ꓡꓰ ꓐꓯˍ ꓟ ꓠꓬ ꓕꓱ ꓡꓱ ꓫꓵꓽ ꓔꓯ ꓐꓯ ꓥꓳ꓿ ꓜꓲꓽ ꓬꓰ ꓮꓽ ꓙꓵ ꓠꓬ ꓬꓰ-ꓢꓴ ꓗꓪ ꓐꓰ ꓬꓲ ꓢꓯꓼ ꓪ ꓡꓰ ꓢꓲ ꓪꓴꓽ ꓡ ꓟꓴ ꓡ ꓟ ꓔꓯ ꓐꓯ ꓥꓳ꓿ ꓕꓯꓽ ꓢꓲ ꓠꓬꓲ ꓒꓬꓱꓽ꓾ ꓕꓯꓽ ꓢꓲ ꓠꓬꓲ ꓒꓬꓱꓽ ꓗꓪ ꓥ ꓟꓲ ꓬꓰ-ꓢꓴ ꓬꓲ ꓒꓬꓱꓽ ꓫꓱꓸ ꓡꓰ ꓝꓲ꓿ ꓟꓽ ꓦ ꓡꓱ ꓢꓴ ꓔꓬ ꓟ ꓗꓪ ꓙꓰ ꓪ ꓡꓰ ꓕꓯ ꓠꓴ ꓪꓽ ꓠꓽ ꓪꓴ-ꓢ ꓡ ꓞꓳ ꓡꓰ ꓔ ꓐꓳ ꓕꓱ ꓡꓱ ꓐꓯꓳ꓿ ꓠꓬ ꓪꓽ ꓚꓲ ꓪꓽ ꓐꓽ ꓗꓪ ꓟꓽ ꓦ ꓡꓱ ꓢꓴ ꓔꓬ ꓟ ꓗꓪ ꓙꓰ ꓕꓽ ꓪꓴ-ꓢ ꓡ ꓞꓳ ꓥ ꓟ ꓢꓷꓸ ꓪ ꓓꓻ꓿ ꓮꓸ ꓫꓵ ꓪꓴꓸ ꓠꓬꓲ ꓶꓼ ꓖꓪꓽ ꓗꓪ ꓐꓰ ꓠꓬꓲ ꓒꓬꓱꓽ ꓗꓪ ꓐꓰ ꓫꓸ ꓕꓱˍ ꓟ ꓗꓪ ꓐꓰ ꓪꓴ-ꓢ ꓡ ꓞꓳ ꓕꓲ ꓣꓳˍ ꓐꓷ꓿ ꓪꓴ-ꓢ ꓤ ꓠꓱ ꓐꓰ ꓙꓲ-ꓢꓴˍ ꓐꓰ ꓝꓸ ꓢ ꓟ ꓥ ꓐꓷ ꓐꓰ ꓐꓯ ꓠꓴ ꓟ ꓣꓳ ꓔꓯ ꓕꓱ ꓡꓱ ꓢꓷꓸ ꓟꓶ ꓓ꓿ ꓖꓳ ꓡꓱ ꓥ ꓟ ꓑꓶꓸ ꓓꓴ ꓠꓬꓲꓸ ꓟꓲ ꓦ ꓡꓱ ꓢꓴ ꓕꓲ ꓣꓳ ꓒꓬꓱꓼ ꓡ ꓕꓯ ꓔꓯ ꓥꓳ ꓐꓯ ꓥꓳ ꓐꓯ ꓠꓬ ꓬꓳ-ꓢꓷ ꓬꓲ ꓚꓰ ꓪꓴꓸ 39 ꓕꓱ 12 ꓝꓲ ꓗꓪ ꓬꓳ-ꓢꓷ ꓔꓯ ꓠꓬ ꓕꓲ ꓠꓱ ꓢꓴˍ ꓟꓲ ꓟꓽ ꓒꓵꓽ ꓢꓲ ꓠꓲ ꓬꓲ-ꓙꓲ ꓟꓵꓽ ꓗꓪ ꓚꓳ ꓑꓸ ꓪꓴꓽ ꓙꓽ ꓗꓷ꓿ ꓬꓳ-ꓢꓷ ꓔꓯ ꓠꓬꓲ ꓠꓹ ꓠꓬꓲ ꓕꓽ ꓩ-ꓣꓳ ꓡꓰ ꓟꓳꓻˍ ꓟ ꓠꓽ ꓡꓰ ꓐꓯˍ꓿ ꓬꓲ ꓚꓰ ꓪꓴꓸ 41 ꓕꓱ 38 ꓝꓲꓸ ꓖ ꓡꓯꓼ ꓖ ꓙꓲ ꓗꓪ ꓬꓳ-ꓢꓷ ꓠꓯꓸꓼ ꓗꓪ ꓠꓬ ꓪꓴ-ꓢ ꓦ ꓓꓯꓹ ꓡꓳ ꓐꓯˍ ꓥ꓿ ꓪꓴ-ꓢ ꓬꓲ ꓦ ꓑ ꓐꓲ ꓓꓯꓹ ꓡꓳ꓿ ꓮꓸ ꓫꓵ ꓪꓴꓸ ꓠꓬꓲ ꓬꓲ ꓬꓰ ꓓꓳ ꓡ ꓟ ꓟꓬꓽ ꓐꓰ ꓟꓬꓱꓽ ꓬꓯꓼˍ ꓟ ꓥ ꓕ ꓑꓳꓸ ꓗꓪ ꓠꓲꓹ ꓔꓱꓹ ꓠꓲꓹ ꓓꓰˍ ꓟ ꓐꓰ ꓞꓳ ꓙꓳˍ ꓟ ꓮꓽ ꓙꓵ ꓗꓪ ꓬꓲ ꓗꓳ ꓓꓱ ꓔꓯ ꓙꓵꓽ ꓐ ꓡ ꓟ ꓐꓰ ꓕꓱ ꓡꓱ ꓫꓵꓽ ꓠꓲꓹ ꓟ ꓙꓳˍ ꓟ ꓕꓯꓽ ꓢꓲ ꓗꓪ ꓠꓬ ꓩ-ꓣꓳ ꓡꓰ ꓡꓳꓸ ꓠꓬ ꓕꓯ ꓪꓴ-ꓢ ꓦ ꓓꓯꓹ ꓐꓷ꓿ ꓪꓴ-ꓢ ꓦ ꓓꓯꓹ ꓢꓴ ꓕꓱ ꓡꓱ ꓫꓵꓽ ꓣꓳ ꓬꓲ-ꓙꓲ ꓟꓵꓽ ꓗꓪ ꓗꓪꓽ ꓢꓴ ꓙꓵꓽ ꓢꓴ ꓟꓽ ꓬꓰ ꓠꓬ ꓠꓱꓸ ꓐꓯꓼ ꓟ ꓬꓰ ꓠ ꓔ ꓡ ꓐꓯ ꓢꓲ ꓠꓲ ꓬꓳ-ꓢꓷ ꓔꓯ ꓡꓯꓼ ꓠꓬꓲ ꓗꓷ ꓡꓱꓸ ꓖꓶ ꓢꓲ ꓙꓵꓽ ꓪ ꓖꓶ ꓩ ꓓꓴ ꓟ ꓥ ꓪ꓿ ꓠꓬꓲꓸ ꓟꓲ ꓣꓳ ꓥ ꓟꓲ ꓬꓰ-ꓢꓴ ꓔꓯ ꓝꓸ ꓟꓶ ꓡꓰ ꓕꓯ ꓮꓽ ꓗꓪ ꓛꓲ ꓥ ꓟꓲ ꓮ ꓡꓲ ꓶꓻ ꓗꓪ ꓔꓬ ꓥ ꓟꓲ ꓐꓶꓽ ꓟꓵꓽ ꓗꓪ ꓔꓬ ꓥ ꓟꓲ ꓟꓽ ꓦ ꓡꓱ ꓢꓴ ꓬꓲ ꓒꓵꓹ ꓘꓴꓽ ꓗꓪ ꓔꓬ ꓥ ꓟꓲ ꓬꓰ-ꓢꓴ ꓔꓯ ꓝꓸ ꓟꓶ ꓡꓰˍ ꓟ ꓡ ꓞꓳ ꓠꓬ ꓬꓰ-ꓢꓴ ꓬꓲ ꓫꓱꓹˍ ꓡꓰ ꓐꓰ ꓬꓰ-ꓢꓴ ꓠꓲꓹ ꓟ ꓠꓴˍ ꓡꓰ ꓐꓰ ꓬꓰ-ꓢꓴ ꓖꓽ ꓖꓶˍ ꓡꓰ ꓐꓰ ꓬꓰ-ꓢꓴ ꓠꓬ ꓪꓴ-ꓢ ꓠꓲꓹ ꓡꓶꓽ ꓔꓯ ꓫꓵꓻ ꓗꓪ ꓛꓲ ꓛꓳˍ ꓟ ꓡꓰ ꓐꓰ ꓣꓳ ꓥ ꓟꓲ ꓡꓲ ꓛꓳ ꓔꓬ ꓕꓽ ꓬꓰ-ꓢꓴ ꓔꓯ ꓝꓸ ꓟꓶ ꓡꓰˍ ꓟ ꓗꓸ ꓚꓵ ꓥ꓿ ꓟꓽ ꓝꓸ ꓟꓶ ꓡꓰ ꓢꓴ ꓠꓬ ꓡꓰ ꓔ ꓕꓯꓽ ꓢꓲ ꓗꓪ ꓡꓰ ꓟꓲ ꓟꓯꓻ ꓔꓬ ꓢꓴ ꓠꓬ ꓮꓽ ꓐꓽ ꓟ ꓟꓳꓻ ꓕꓯ ꓠꓬ ꓔꓱꓹ ꓔꓱꓹ ꓬꓰ꓿ ꓮꓽ ꓐꓽ ꓟ ꓟꓽ ꓟꓳꓻ ꓕꓲ ꓘꓹ ꓕꓲ ꓫꓵꓽ ꓢꓴ ꓟꓽ ꓟꓳꓻ ꓣꓳ ꓢꓷꓸ ꓢꓴ ꓖꓶ ꓟꓽ ꓟꓳꓻ ꓗ ꓡ ꓕꓽ ꓠꓽ ꓠꓲ ꓮ ꓡꓲ ꓬꓰ ꓜꓳꓽ ꓖꓳ ꓡꓱ ꓬꓰ꓾ ꓮ ꓡꓲ ꓞꓳ ꓜꓳꓽ ꓖꓳ ꓡꓱ ꓞꓳ꓾ ꓮ ꓡꓲ ꓒꓯꓸ ꓜꓳꓽ ꓖꓳ ꓡꓱ ꓒꓯꓸ꓿ ꓖꓳ ꓡꓱ ꓬꓰ-ꓢꓴˍ ꓐꓰ ꓟꓽ ꓝꓸ ꓟꓶ ꓢꓴ ꓠꓬ ꓠꓲꓹ ꓟ ꓠꓯꓸꓼ ꓗꓪ ꓖꓳꓼ ꓠꓲꓹ ꓦꓯꓸ ꓠꓲꓹ ꓙꓳˍ꓿ ꓖꓳ ꓡꓱ ꓔ ꓟ ꓠꓬ ꓦ ꓡꓱ ꓔꓬ ꓥ ꓟꓲ ꓬꓲ ꓟꓬꓼ ꓡꓰ ꓟꓯꓻ ꓢꓴ ꓥꓳ ꓟꓽ ꓝꓸ ꓟꓶ ꓡꓰ ꓕꓲ ꓣꓳ ꓔꓱꓸ ꓗꓷ ꓡꓰ ꓥ ꓟꓲ ꓪꓴ-ꓢ ꓔꓯ ꓠꓲꓹ ꓟ ꓕꓽ ꓫꓸ ꓡꓰ ꓝꓲ꓿ ꓮ ꓡꓲ ꓗꓪ ꓥ ꓟꓲ ꓪꓴ-ꓢ ꓐꓯ ꓘꓶꓽ ꓗꓪ ꓙꓳˍ ꓟ ꓡꓰ ꓐꓰ ꓕꓱ ꓡꓱ ꓐꓰ ꓔꓱꓹ ꓔꓱꓹ ꓐꓰ ꓠꓴ ꓦꓰꓼ ꓔꓬ ꓥꓳ ꓐꓯ ꓠꓬ ꓢꓯꓼ ꓟꓬ ꓝꓸ ꓟꓶ ꓢꓴ ꓟꓽ ꓳꓸ ꓣꓳ ꓟ ꓥꓳ꓿ ꓬꓳ-ꓦ ꓕꓳ ꓶ 15 ꓕꓱ 4 ꓝꓲꓸ ꓗꓪ ꓠꓴ ꓪꓽ ꓠꓬ ꓥꓪ ꓠꓯꓸꓼ ꓗꓪ ꓔꓬ꓾ ꓥꓪˍ ꓟꓲ ꓠꓴ ꓪꓽ ꓠꓯꓸꓼ ꓗꓪ ꓔꓬ꓿ ꓬꓰ-ꓢꓴ ꓡꓰ ꓣꓳ ꓠꓯꓸꓼ ꓗꓪ꓾ ꓣꓳ ꓡꓰ ꓬꓰ-ꓢꓴ ꓠꓯꓸꓼ ꓗꓪ꓾ ꓬꓰ-ꓢꓴˍ ꓐꓰ ꓣꓳ ꓝꓸ ꓟꓶ ꓡꓰ ꓢꓲ ꓠꓲ ꓕꓲ ꓧꓪꓽ ꓕꓲ ꓧꓪꓽ ꓒꓬꓱꓼ ꓡ ꓕꓯ ꓠꓬ ꓳꓸ ꓟ ꓠꓬ ꓢꓯꓼ ꓟꓬ ꓝꓸ ꓟꓶ ꓢꓴ ꓐꓯˍ ꓟ ꓕꓱ ꓡꓱ ꓫꓵꓽ ꓔꓯ ꓐꓯ ꓔꓬ ꓥꓳ꓿ ꓮꓸ ꓟ ꓠꓬꓲ ꓘꓶꓽ ꓢ ꓘꓶꓽ ꓕꓲ ꓘꓶꓽ ꓗꓪ꓾ ꓢ ꓘꓶꓽ ꓕꓲ ꓘꓶꓽ ꓗꓪ ꓠꓬ ꓢꓯꓼ ꓟꓬ ꓝꓸ ꓟꓶˍ ꓟ ꓮꓸ ꓫꓵ ꓔꓯ ꓐꓯˍ ꓡ ꓐꓯˍ ꓟ ꓗꓪ ꓐꓰ ꓢ ꓟ ꓕꓲ ꓟ ꓠꓬ ꓙ ꓟꓳ ꓘꓶꓽ ꓘꓳ ꓣꓴ ꓟꓶˍ ꓟ ꓔꓯ ꓐꓯˍ ꓡꓳ꓿ ꓙ ꓟꓳ ꓘꓶꓽ ꓘꓳ ꓣꓴ ꓟꓶˍ ꓟ ꓔꓯ ꓐꓯꓳ ꓫꓵꓽ ꓥ꓿ ꓢꓯꓼ ꓟꓬ ꓝꓸ ꓟꓶˍ ꓟ ꓠꓬ ꓮꓸ ꓫꓵ ꓙ ꓟꓳ ꓘꓶꓽ ꓥ ꓡ꓿ ꓟꓳꓸ ꓖꓶ ꓓꓴ ꓕꓳ ꓶ 2 ꓕꓱ 3 ꓕꓱ ꓠꓯꓸꓼ ꓗꓪ ꓘꓴ ꓜꓲ ꓞꓳ ꓫꓵꓽ ꓟ ꓟꓸ ꓟꓲ ꓙꓳˍ ꓡꓳ꓿ ꓬꓲ-ꓩꓴ-ꓢꓴ ꓘꓴ ꓜꓲ ꓞꓳ ꓗꓪ ꓧꓪꓸ ꓡꓰ ꓢꓴ ꓔꓯ ꓠꓬ ꓢꓯꓼ ꓟꓬ ꓢꓷꓹ ꓢꓶꓽ ꓜꓽ ꓠꓹ ꓟ ꓙꓵꓽ ꓪ ꓖꓶˍ ꓥꓳ ꓐꓰ 2 ꓕꓱ ꓟꓳꓸ ꓖꓶ ꓓꓴ 2 ꓕꓱ 7 ꓝꓲꓸ ꓗꓪ ꓐꓳ ꓔ ꓡꓳ꓿ ꓢ-ꓓꓲ ꓗꓪ ꓟ ꓘꓴ ꓜꓲ ꓞꓳ ꓔꓯ ꓠꓬ ꓧꓪꓸ ꓡꓰ ꓢꓴ ꓔꓯ ꓠꓬ ꓢꓯꓼ ꓟꓬ ꓕꓳ ꓶ ꓗꓪ ꓬꓲ ꓟꓬꓱ ꓔꓯ ꓥꓪ ꓟꓽ ꓫꓵꓻ ꓗꓷ ꓕꓱ ꓡꓱ ꓐꓯˍ꓿ ꓧꓪꓸ ꓡꓰ ꓐꓯˍ ꓟ ꓠꓬ ꓠꓴ ꓧꓪꓸ ꓡꓰ ꓕꓲ ꓠꓬꓲ ꓟ ꓠꓴ ꓔꓯ ꓗꓪ ꓕꓲ ꓘꓪ ꓛꓲ ꓡ ꓕꓲ ꓠꓬꓲ ꓟ ꓠꓲ ꓠꓴ ꓔꓯ ꓖꓶˍ ꓥꓳ ꓡꓯꓼ ꓫꓴ ꓟ ꓔꓯ ꓗꓪ ꓣꓴˍ ꓡꓯ ꓐꓯˍ ꓟ ꓡꓰ ꓐꓰ ꓢꓯꓼ ꓟꓬ ꓟ ꓠꓲ ꓕꓱ ꓡꓱ ꓥꓳ ꓐꓯˍ ꓟ ꓡꓰ ꓙ ꓟꓳ ꓘꓶꓽ ꓘꓳ ꓣꓴ ꓟꓶ ꓫꓵꓽ ꓣꓳ ꓔꓯ ꓠꓬ ꓙ ꓟꓳ ꓘꓶꓽ ꓟꓲ ꓠꓯ ꓗꓪ ꓪꓴ-ꓢ ꓤ ꓠꓱ ꓐꓴ ꓟꓲ ꓠꓯ ꓗꓪ ꓢꓯꓸ ꓔꓬ ꓢ ꓟ ꓠꓬ ꓙ ꓟꓳ ꓘꓶꓽ ꓗꓪ ꓔꓬ ꓢ꓿ ꓧꓪꓸ ꓡꓰ ꓐꓯˍ ꓟ ꓠꓬ ꓙ ꓟꓳ ꓘꓶꓽ ꓗꓪ ꓛꓲ ꓣꓳ ꓐꓯˍ ꓟ ꓬꓲ ꓟꓸ ꓟꓲꓽ ꓥ꓿ ꓢꓲ-ꓟꓲ-ꓠ ꓗꓪ ꓟ ꓘꓴ ꓜꓲ ꓞꓳ ꓔꓯ ꓠꓬ ꓧꓪꓸ ꓡꓰ ꓢꓴ ꓔꓯ ꓠꓬ ꓠꓬꓲꓽ ꓧꓪꓹ ꓕꓲ ꓧꓪꓹ ꓫꓵꓽˍ ꓟ ꓡꓰ ꓟꓽ ꓙꓵꓽ ꓝꓲ ꓪ꓾ ꓟꓽ ꓠꓻ ꓡꓰ ꓝꓲ ꓪ ꓐꓰ ꓐꓯ ꓠꓬ ꓪ꓿ ꓮꓳ ꓟ ꓠꓬ 2 ꓕꓱ 11 ꓝꓲꓸ ꓗꓪ ꓝꓮꓲ ꓠꓬ ꓡ-ꓪꓴ-ꓓꓲ-ꓫꓲ-ꓬ ꓘꓴ ꓜꓲ ꓞꓳ ꓔꓯ ꓠꓬ ꓧꓪꓸ ꓡꓰ ꓢꓴ ꓔꓯ ꓠꓬ ꓥꓪ ꓐꓰ ꓕꓲ ꓪꓺꓼ ꓙꓵꓽ ꓠꓬꓲꓸ ꓕꓲ ꓗꓪ ꓔꓬ ꓠꓽ ꓟ ꓙꓵꓽ ꓪ ꓖꓶˍ ꓥꓳ ꓐꓰ ꓐꓯ ꓔꓬ꓿ ꓳꓸ ꓟ ꓠꓬ ꓙ ꓟꓳ ꓘꓶꓽ ꓪꓴ-ꓢ ꓬꓲ ꓙ ꓟꓳ ꓘꓶꓽ ꓟꓸ ꓟꓲ ꓕꓽ ꓟꓲ ꓡꓲ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿